ꓶꓼ ꓜꓴ ꓫꓱ ꓜꓴˍ ꓟ ꓦꓬꓼ ꓠꓬꓲ ꓒꓱ ꓡ ꓚꓰ꓾ ꓪꓴ-ꓢ ꓡꓰ ꓶꓼ ꓥꓳꓽ ꓙꓱꓽ ꓖꓶˍ ꓟ ꓘꓳ ꓣꓴ ꓟꓶ ꓡꓰ ꓚꓰ꓾ ꓪꓴ-ꓢ ꓐꓯ ꓘꓶꓽ ꓗꓪ ꓐꓰ ꓢꓯꓼ ꓪꓽ ꓣꓴ ꓠꓹ ꓟ ꓬꓲ ꓙꓲ ꓛꓲ ꓡ ꓟ ꓑꓶꓸ ꓓꓴ ꓪꓴ-ꓢ ꓐꓯ ꓘꓶꓽ ꓕꓲ ꓘꓶꓽ ꓔꓯ ꓵ ꓠꓲꓹ ꓫꓵˍ ꓡꓳ꓿ ꓙꓵꓽ ꓗ ꓐꓯ ꓟꓸ ꓕꓳ 11 ꓕꓱ ꓟ 29 ꓝꓲꓸ ꓗꓪ ꓖꓳ ꓡꓱ ꓠꓬꓲ ꓬꓲꓻ ꓧꓳꓽ ꓧꓪꓽ ꓠꓴ ꓪꓽ ꓪꓴ-ꓢ ꓡꓰ ꓠꓴ ꓪꓽ ꓔꓯ ꓡꓯꓼ ꓪ ꓟꓶ ꓡꓰ ꓠꓹ ꓟ ꓟꓵꓽ ꓗꓪ ꓧꓳꓽ ꓓꓵꓽ ꓡꓰˍ ꓕꓯ ꓠꓴ ꓪꓽ ꓡꓰ ꓶꓼ ꓘꓶꓽ ꓔꓯ ꓠꓬ ꓖꓶ ꓣ ꓜꓲ ꓟꓶꓼ ꓪꓽ ꓚꓲ ꓗꓪ ꓐꓯ ꓒꓱ ꓔ ꓢꓲ ꓙꓱꓽ ꓘꓶꓽ ꓔꓯ ꓠꓬ ꓮ-ꓑ-ꓡꓴ ꓪꓽ ꓚꓲ ꓗꓪ ꓐꓯ ꓒꓱ ꓔ ꓠ ꓗꓹ ꓡꓳ꓿ ꓪꓴ-ꓢ ꓐꓯ ꓘꓶꓽ ꓕꓱ ꓟ ꓗꓪ ꓐꓰ ꓮꓽ ꓙꓵ ꓢꓴ ꓕꓯꓽ ꓢꓲ ꓗꓪ ꓦ ꓗꓪ ꓟ ꓶꓼ ꓤ ꓫꓱꓹ ꓤ ꓘꓳ ꓣꓴ ꓟꓶ ꓡꓰ ꓚꓰ꓾ ꓪꓴ-ꓢ ꓐꓯ ꓘꓶꓽ ꓠꓯꓸꓼ ꓗꓪ ꓟꓸ ꓖꓶ ꓔ ꓟ ꓠꓬ ꓖꓶ ꓣ ꓜꓲ ꓟꓶꓼ ꓪꓽ ꓚꓲ ꓐꓰ ꓮ-ꓑ-ꓡꓲ ꓪꓽ ꓚꓲ ꓐꓯ ꓢꓲ ꓠꓬꓲ ꓪꓽ ꓚꓲ ꓠꓬꓲꓽ ꓟ ꓙ ꓖꓴ ꓔꓯ ꓔꓱꓹ ꓟꓳꓻ ꓪ ꓓꓻˍ ꓡꓳ꓿ ꓪꓽ ꓚꓲ ꓕꓱ ꓠꓬꓲꓽ ꓚꓲ ꓟ ꓠꓬ ꓬꓴ-ꓔ ꓬꓲꓽ ꓟ ꓖꓳ ꓐꓽ ꓢꓲ ꓗꓪ ꓥ ꓢꓲ ꓟꓲꓽ ꓟꓲ ꓓꓵꓽ ꓡꓰ ꓖꓴ ꓔꓯ ꓟꓳꓸ ꓗꓷ ꓡꓶ ꓖ ꓔꓯ ꓔꓱꓹ ꓞꓹ ꓟ ꓮ-ꓣ-ꓐ ꓓꓰ ꓟꓵꓽ ꓗꓪ ꓔꓬ ꓢꓴ ꓘꓷ-ꓠ ꓡ ꓞꓳ ꓟꓵꓽ ꓗꓪ ꓟ ꓟꓳ-ꓣꓱ ꓒꓯꓼ ꓐꓬꓼ ꓒ ꓕꓲ ꓗꓪ ꓓꓻˍ ꓡꓳ ꓐꓰ ꓢꓲ ꓪꓽ ꓓꓻˍ ꓡꓳ꓿ ꓖꓶ ꓣ ꓜꓲ ꓟꓶꓼ ꓪꓽ ꓚꓲ ꓠꓬ ꓶꓼ ꓘꓶꓽ ꓡꓰ ꓐꓲ ꓞꓹ ꓟ ꓪꓽ ꓚꓲ ꓥ ꓡꓳ꓿ ꓪꓴ-ꓢ ꓬꓲ ꓶꓼ ꓘꓶꓽ ꓠꓬ ꓕꓱ ꓡꓱ ꓥ ꓡꓳ꓿ 27 ꓝꓲꓸ ꓗꓪ ꓶꓼ ꓘꓶꓽ ꓠꓬ ꓕꓱ ꓡꓱ ꓥ ꓡꓳ꓿ ꓠꓬꓲꓸ ꓠꓬꓲ ꓥꓪ ꓡꓰ ꓠꓴ ꓪꓽ ꓔꓯ ꓖꓶ ꓔ ꓟ ꓬꓲ ꓧꓪꓽ ꓧꓪꓽ ꓠꓴ ꓪꓽ ꓪꓴ-ꓢ ꓬꓲ ꓕꓵꓼ ꓪꓽ ꓔꓯ ꓠꓴ ꓪꓽ ꓠ ꓡꓳꓸˍ ꓐꓷˍ ꓠꓬ ꓶꓼ ꓞꓳ ꓫꓱꓹ ꓞꓳˍ ꓥꓳ꓿ ꓮ-ꓑ-ꓡꓲ ꓪꓽ ꓚꓲ ꓠꓬ ꓙꓱꓽ ꓘꓶꓽ ꓡꓰ ꓐꓲ ꓞꓹ ꓟ ꓪꓽ ꓚꓲ ꓥ ꓡꓳ꓿ ꓙꓱꓽ ꓘꓶꓽ ꓠꓬ ꓕꓱ ꓡꓱ ꓥ ꓡꓳ꓿ 28 ꓝꓲꓸ ꓗꓪ ꓠꓬ ꓠꓴ ꓪꓽ ꓠꓬ ꓬꓲꓻ ꓧꓪꓽ ꓧꓪꓽ ꓠꓴ ꓪꓽ ꓪꓴ-ꓢ ꓬꓲ ꓕꓵꓼ ꓪꓽ ꓔꓯ ꓟꓽ ꓠ ꓡꓳꓸ ꓢꓲ ꓠꓬꓲꓸ ꓠꓬꓲ ꓥꓪ ꓡꓰ ꓕꓵꓼ ꓪꓽ ꓗꓪ ꓐꓰ ꓠꓴ ꓪꓽ ꓔꓯ ꓟꓸ ꓔ ꓟ ꓙ ꓖꓴ ꓔꓯ ꓐꓰ ꓧꓹ ꓗꓷ ꓢꓲ ꓠꓴ ꓪꓽ ꓟꓽ ꓢꓷꓸ ꓠꓬꓲ ꓟ ꓠꓱꓸ ꓐꓯꓼ ꓢꓲ ꓔꓯ ꓞꓳ ꓙꓰˍ ꓐꓷˍ ꓠꓬ ꓙꓱꓽ ꓘꓶꓽ ꓶꓻ ꓡꓰˍ ꓥꓳ ꓐꓰ ꓐꓳ ꓔ ꓡꓳ꓿ ꓶꓼ ꓘꓶꓽ ꓐꓰ ꓙꓱꓽ ꓘꓶꓽ ꓕꓱ ꓠꓬꓲꓽ ꓟ ꓔꓯ ꓪꓽ ꓚꓲ ꓕꓯꓽ ꓢꓲ ꓗꓪ ꓐꓯ ꓒꓱ ꓔ ꓠ ꓗꓹ ꓡꓳ꓿ ꓕꓲ ꓚꓱꓹ ꓐꓯ ꓥꓳ ꓐꓯ ꓠꓬ ꓜꓳ ꓗꓽ ꓖꓶ ꓔ ꓖꓶˍ ꓟ ꓢꓷꓸ ꓡꓰ ꓓꓴ ꓥ ꓡꓳ꓿ ꓮ-ꓑ-ꓡꓳ ꓪꓽ ꓚꓲ ꓗꓪ ꓐꓯ ꓒꓱ ꓔ ꓟ ꓙꓱꓽ ꓘꓶꓽ ꓕꓱ ꓟ ꓔꓯ ꓮꓽ ꓟˍ ꓟꓲ ꓪꓴ-ꓢ ꓔꓯ ꓟꓽ ꓛ ꓡꓰ ꓝꓲ ꓠꓹ ꓟ ꓐꓱ ꓶ ꓮ ꓒꓬꓹ ꓗꓪ ꓐꓳ ꓢꓲ ꓬꓲ ꓜꓲ ꓐꓰ ꓔꓳꓹ ꓔꓴ ꓔ ꓡꓳ ꓐꓰ ꓪꓴ-ꓢ ꓐꓯ ꓘꓶ ꓠꓯꓸ ꓗꓪ ꓔꓱꓹ ꓟꓳ ꓪ ꓓꓻ ꓡꓳ꓿ ꓙꓵꓽ ꓗ ꓐꓯ ꓟꓸ ꓕꓳ 27 ꓕꓱ ꓟ 4 ꓝꓲ ꓗꓪ ꓠꓴ ꓪꓽ ꓠꓬ ꓬꓴ-ꓔ ꓬꓲꓽ ꓟ ꓗꓳꓸ ꓗꓷ ꓗꓸ ꓠꓯ ꓠꓬꓲꓸ ꓠꓬꓲ ꓥꓪ ꓡꓰ ꓠꓴ ꓪꓽ ꓔꓯ ꓕꓵꓼ ꓪꓽ ꓖꓶˍ ꓟ ꓡꓰ ꓐꓰ ꓮ-ꓑ-ꓡꓳ ꓪꓽ ꓚꓲ ꓗꓪ ꓮꓸ ꓛꓲ ꓖꓳ ꓟ ꓔꓳꓹ ꓔꓴ ꓗꓷ ꓢꓲ ꓮꓸ ꓘꓴꓽ ꓦ ꓡꓰ ꓟꓲ ꓠ ꓗꓹ ꓡꓳ ꓐꓰ ꓟꓸ ꓖꓶ ꓔ ꓡꓳ꓿ ꓪꓴ-ꓢ ꓔꓯ ꓬꓲ-ꓢꓷ-ꓡꓰ ꓡ ꓞꓳ ꓐꓴ ꓛꓬꓻ ꓗꓷ ꓟ ꓔꓯ ꓜꓳꓽˍ ꓟ ꓑꓶꓸ ꓓꓴ ꓙꓱꓽ ꓘꓶꓽ ꓕꓱ ꓟ ꓔꓯ ꓠꓬ ꓮꓸ ꓒꓬꓹ ꓘꓴꓽ ꓠꓯꓸꓼ ꓗꓪ ꓬꓲ ꓜꓲ ꓐꓰ ꓐꓳ ꓢꓲ ꓠꓬꓲ ꓮ-ꓑ-ꓡꓳ ꓪꓽ ꓚꓲ ꓕꓯꓽ ꓢꓲ ꓗꓪ ꓔꓳꓹ ꓔꓴ ꓔ ꓠ ꓗꓹ ꓡꓳ ꓐꓰ ꓬꓲ ꓜꓲ ꓐꓰ ꓟꓸ ꓖꓶ ꓔ ꓟ ꓔꓯ ꓔꓱꓹ ꓟꓳ ꓪ ꓓꓻ ꓡꓳ꓿ ꓬꓲ-ꓢꓷ-ꓡꓰ ꓡ ꓞꓳ ꓔꓯ ꓶꓼ ꓥꓳꓽ ꓙꓱꓽ ꓖꓶ ꓠꓹ ꓟ ꓬꓰ ꓕꓯ ꓠꓬ ꓖꓶ-ꓣ-ꓜꓲ-ꓟꓷꓼ ꓪꓽ ꓚꓲ ꓗꓪ ꓓꓯ ꓙꓰ ꓠ ꓗꓹ ꓡꓳ ꓐꓰ ꓟꓸ ꓖꓶ ꓔ ꓡꓳ꓿ ꓙꓵꓽ ꓗ ꓐꓯ ꓟꓸ ꓕꓳ 27 ꓕꓱ ꓟ 12 ꓝꓲ ꓗꓪ ꓠꓬ ꓠꓴ ꓪꓽ ꓠꓬ ꓬꓴ-ꓔ ꓬꓲꓽ ꓟ ꓗꓳꓸ ꓙꓰ ꓗꓸ ꓠꓯꓸ ꓠꓬ ꓖꓶ-ꓣ-ꓜꓲ-ꓟꓷꓼ ꓪꓽ ꓚꓲ ꓗꓪ ꓦꓰꓼ ꓞꓹ ꓢꓲ ꓑ ꓫꓬꓼ ꓐꓴ ꓔꓯ ꓶꓼ ꓥꓳꓽ ꓙꓱꓽ ꓖꓶ ꓠꓹ ꓟ ꓠꓬ ꓢꓲ-ꓟꓲ꓾ ꓡꓱ-ꓬꓰ꓾ ꓬꓴ-ꓔ꓾ ꓬꓲ-ꓢ-ꓘꓷ꓾ ꓬꓳ-ꓢꓲ ꓐꓰ ꓐꓲ-ꓠꓬ-ꓟꓲ ꓕꓱ ꓛꓳꓽ ꓪꓳꓼ ꓥ ꓡꓳ ꓐꓰ ꓐꓳ ꓔ ꓟ ꓔꓯ ꓔꓱꓹ ꓟꓳ ꓪ ꓓꓻ ꓡꓳ꓿ ꓙꓱꓽ ꓘꓶꓽ ꓖꓶ ꓠꓹ ꓟ ꓪꓽ ꓚꓲ ꓠꓬ ꓮ-ꓑ-ꓡꓳ ꓪꓽ ꓚꓲ ꓗꓪ ꓦꓰꓼ ꓞꓹ ꓢꓲ ꓪꓴ-ꓢ ꓟꓽ ꓧꓳꓹ ꓟ ꓬꓰˍ ꓟ ꓥ ꓕ ꓑꓳꓸ ꓔꓯ ꓬꓰ-ꓢꓴ ꓠꓬ ꓙꓱꓽ ꓔ ꓟ ꓒꓱꓼ ꓡ ꓝꓲ ꓐꓰ ꓐꓯ ꓕꓯ ꓑ ꓫꓬꓼ ꓐꓴ ꓠꓬ ꓕꓱ ꓡꓱ ꓒꓱꓼ ꓡ ꓝꓲ ꓐꓰ ꓓꓽ ꓔꓳꓹˍ ꓡꓳ ꓐꓰ ꓙꓵꓽ ꓗ ꓐꓯ ꓟꓸ ꓕꓳ ꓶ 27 ꓕꓱ ꓟ 15 ꓝꓲ ꓗꓪ ꓐꓰ 26 ꓝꓲ ꓘꓴꓽ ꓠꓯꓸꓼ ꓗꓪ ꓠꓬ ꓪꓴ-ꓢ ꓟꓽ ꓧꓳꓹ ꓟ ꓮꓽ ꓟꓬꓹ ꓔꓯ ꓕꓱ ꓡꓱ ꓐꓰ ꓟꓸ ꓖꓶ ꓔ ꓡꓳ꓿ ꓪꓴ-ꓢ ꓟꓽ ꓧꓳꓹ ꓟ ꓕꓱ ꓟ ꓬꓰ ꓠꓬ ꓕꓱ ꓡꓱ ꓒꓱꓼ ꓡꓰ ꓚꓰ꓾ ꓪꓴ-ꓢ ꓟꓽ ꓧꓳꓹ ꓟ ꓕꓱ ꓟ ꓬꓰ ꓠꓬ ꓕꓱ ꓡꓱ ꓒꓱꓼ ꓡꓰ ꓚꓰ ꓐꓯ ꓕꓯ ꓑ ꓫꓬꓼ ꓐꓴ ꓠꓬ ꓕꓱ ꓡꓱ ꓒꓱꓼ ꓡ ꓝꓲ ꓐꓯ ꓢꓲ ꓠꓬꓲ ꓮ-ꓑ-ꓡꓳ ꓪꓽ ꓚꓲ ꓗꓪ ꓙꓱꓽ ꓘꓶꓽ ꓕꓱ ꓟ ꓔꓯ ꓣꓴˍ ꓡꓳ ꓐꓰ ꓟꓸ ꓖꓶ ꓔ ꓟ ꓔꓯ ꓔꓱꓹ ꓟꓳ ꓪ ꓓꓻ ꓡꓳ꓿ ꓝꓮꓲ ꓠꓬ ꓬꓳ-ꓢꓴ ꓡꓰ ꓦ ꓬꓰ ꓡꓳ ꓒꓱ ꓔꓯ ꓓꓶꓽ ꓧꓪꓸ ꓡꓰ ꓗꓸ ꓠꓯ ꓲ-ꓑ-ꓡꓳ ꓪꓽ ꓚꓲ ꓗꓪ ꓪꓴ-ꓢ ꓐꓱ ꓶ ꓧꓳꓹ ꓡꓰˍ ꓟ ꓔꓲ ꓓꓴ ꓫꓬꓹ ꓟ ꓔꓯˍ ꓟꓲ ꓔꓱꓹ ꓟꓳ ꓪ ꓓꓻˍ ꓡꓳ꓿ ꓪꓴ-ꓢ ꓡꓰ ꓶꓼ ꓘꓶꓽ ꓖꓶˍ ꓟ ꓠꓬ ꓞꓳ ꓤ ꓐꓱ ꓶ ꓞꓳ ꓫꓸ ꓟ ꓚꓱꓹ ꓟꓽ ꓥ꓿ ꓮꓸ ꓫꓵ ꓑꓶꓸ ꓓꓴˍ ꓐꓰ ꓠꓬ ꓬꓲ ꓕꓵꓼ ꓪꓽ ꓔꓯ ꓒꓵꓽ ꓞꓳ ꓔꓬ ꓠꓬ ꓐꓲ ꓜꓲꓼ ꓡꓰˍ ꓟ ꓥ ꓡꓳ꓿ ꓕꓱ ꓡꓱ ꓐꓰ ꓬꓰ ꓕꓯ ꓠꓬ ꓶꓼ ꓘꓶꓽ ꓖꓶ ꓖꓴ ꓥ ꓟ ꓖꓶ ꓣ ꓜꓲ ꓟꓶꓼ ꓪꓽ ꓚꓲ ꓗꓪ ꓐꓰ ꓶꓼ ꓞꓲ ꓫꓱ ꓞꓳˍ ꓟ ꓘꓳ ꓣꓴ ꓟꓶ ꓡꓰˍ ꓥꓳ ꓐꓰ ꓢꓷꓸ ꓪ ꓓꓻˍ ꓡꓳ꓿ ꓪꓴ-ꓢ ꓚꓱꓸ ꓗꓪ ꓐꓰ ꓧꓹ ꓗꓷ ꓢꓲ ꓠꓱꓸ ꓐꓯꓼ ꓢꓲ ꓔꓯ ꓪꓴꓸ ꓓꓵ ꓕꓱꓼ ꓙꓰˍ ꓥꓳ ꓐꓯ ꓕꓯ ꓠꓬ ꓲ-ꓑ-ꓡꓴ ꓪꓽ ꓚꓲ ꓗꓪ ꓐꓳ ꓔ ꓟ ꓙꓱꓽ ꓘꓶꓽ ꓕꓱ ꓟ ꓠꓬ ꓮ ꓡꓲ ꓐꓯ ꓗꓴˍ ꓟꓲ ꓡꓲꓹ ꓗꓷ ꓓꓻˍ ꓡꓳ ꓫꓵꓽ ꓟꓽ ꓥ꓿ ꓙꓱꓽ ꓘꓶꓽ ꓕꓱ ꓟ ꓠꓬ ꓮ ꓡꓲ ꓥ ꓟꓲ ꓟꓯꓻ ꓠ ꓗꓹ ꓡꓳ ꓐꓰ ꓔꓱꓹ ꓟꓳ ꓪ ꓓꓻˍ ꓡꓳ꓿ ꓖꓳ ꓟ ꓑꓶꓸ ꓓꓴ ꓶꓼ ꓘꓶꓽ ꓐꓰ ꓙꓱꓽ ꓘꓶꓽ ꓕꓱ ꓟ ꓠꓬ ꓞꓳ ꓤ ꓐꓱ ꓶ ꓞꓳ ꓫꓸ ꓟ ꓟꓽ ꓥ ꓟ ꓡꓰ ꓐꓰ ꓪꓴ-ꓢ ꓥ ꓟꓲ ꓞꓳ ꓤ ꓐꓴ ꓟꓽ ꓛ ꓡꓰ ꓕꓯ ꓡꓰ ꓕꓵꓼ ꓪꓽ ꓖꓶ ꓢꓲ ꓙꓵꓽ ꓗ ꓔꓶ ꓔ ꓟ ꓥ ꓠꓬꓲ ꓬꓲ-ꓢꓷ-ꓡꓰ ꓡ ꓞꓳ ꓐꓴ ꓐꓱ ꓶ ꓡꓰ ꓟꓽ ꓥ꓿ ꓠꓬꓲꓸ ꓠꓬꓲ ꓟ ꓪꓴ-ꓢ ꓤ ꓠꓱ ꓐꓴ ꓐꓱ ꓶ ꓥ ꓟꓲ ꓕꓵꓼ ꓪꓽ ꓕꓱ ꓟ ꓠꓬ ꓣꓱꓽ ꓠ ꓗꓹ ꓟ ꓞꓳ ꓫꓱꓽ ꓠ ꓗꓹ ꓟ ꓥ ꓠꓬꓲ ꓪꓴ-ꓢ ꓚꓱꓹ ꓗꓪ ꓞꓳ ꓫꓱꓽ ꓢꓲ ꓠꓬꓲ ꓶꓼ ꓞꓳ ꓫꓱꓹ ꓞꓳ ꓟ ꓞꓳ ꓤ ꓒꓱ ꓡ ꓝꓲ ꓡꓯꓸ ꓐꓰ ꓪꓴ-ꓢ ꓐꓯ ꓘꓶꓽ ꓗꓪ ꓐꓰ ꓢꓯꓼ ꓪꓽ ꓖꓶ ꓠꓲꓹ ꓫꓵˍ ꓡꓳ꓿ ꓪꓴ-ꓢ ꓬꓲ ꓢꓲ ꓡꓲ ꓟ ꓘꓳ ꓣꓴ ꓟꓶ ꓡꓰ ꓚꓰ ꓧꓪ ꓧꓪ꓿